ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓓꓽ ꓟ ꓐꓰ ꓢꓲ ꓡꓲ ꓟ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓓꓰ ꓫꓸ ꓟ ꓠꓬ ꓪꓴ-ꓢ ꓔꓳꓹ ꓠꓷꓼ ꓓꓴ ꓮ ꓟꓬ ꓫꓵꓽ ꓙꓳˍ ꓟ ꓗꓪ ꓐꓰ ꓙꓻ ꓡꓯꓽ ꓘꓳ ꓓꓴ ꓥ ꓪ꓿ ꓪꓴ-ꓢ ꓔꓳꓹ ꓠꓷꓼ ꓓꓴ ꓐꓯˍ ꓟ ꓠꓬ ꓔꓳꓹ ꓠꓷꓼ ꓐꓯˍ ꓟ ꓠꓬ ꓓꓰꓽ ꓜꓰꓼ ꓠꓬꓲꓸ ꓔ ꓓꓴ ꓟ ꓙꓳ ꓠꓬꓲꓸ ꓔ ꓓꓴ ꓟ ꓕꓱ ꓟ ꓥꓳ꓿ ꓕꓱ ꓟ ꓥꓪ ꓠꓴꓽ ꓶꓽ ꓥ ꓥꓪ ꓔꓯ ꓥ ꓐꓯˍ ꓟ ꓬꓲ ꓟꓸ ꓟꓲ ꓢꓽ ꓔ ꓟ ꓢꓽ ꓚꓱꓹ ꓕꓱ ꓟ ꓥ ꓪ꓿ ꓖꓳ ꓠꓬꓲ ꓪꓴ-ꓢ ꓡꓰ ꓟꓲ ꓠꓯ ꓞꓳ ꓤ ꓔꓯ ꓢꓽ ꓔ ꓟ ꓮ ꓟꓬ ꓚꓱꓹ ꓙꓳˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓬꓲ ꓪꓴꓸ ꓕꓲ ꓟ ꓬꓲ-ꓫꓲ-ꓚꓰ 9 ꓕꓱ 4 ꓝꓲꓸ ꓗꓪ꓾ ꓬꓲ-ꓫꓲ-ꓚꓰ 9 ꓕꓱ 4 ꓝꓲꓸ ꓗꓪ꓾ ꓬꓲ-ꓫꓲ-ꓚꓰ 9 ꓕꓱ 4 ꓝꓲꓸ ꓗꓪ ꓕꓱ ꓡꓱ ꓐꓳ ꓔ ꓡꓳ꓿ ꓖꓳ ꓕꓯ ꓬꓲ-ꓧꓳꓽ-ꓧꓪꓽ ꓡꓰ ꓬꓲ ꓔꓯ ꓙꓱ-ꓣꓴ-ꓢ-ꓡꓱ ꓕꓲ ꓡꓳ ꓒꓱ ꓡꓱꓸꓼ ꓗꓪ ꓚꓳ ꓙꓰ ꓢꓲ ꓡꓳ ꓒꓱ ꓗꓪ ꓬꓰˍ ꓟ ꓠꓲꓹ ꓒꓳꓹ ꓡꓳ ꓫꓵꓽ ꓮꓽ ꓙꓵ ꓑꓶꓸ ꓓꓴ ꓠꓻ ꓪꓴꓽ ꓢꓲ ꓥꓴ ꓔꓬ ꓢꓴ ꓐꓴ ꓥꓶꓼ ꓛꓲ ꓗꓪ ꓢꓷꓸ ꓡꓰ ꓓꓴ ꓢꓽ ꓔ ꓐꓯˍ ꓡꓳ꓿ ꓪꓴ-ꓢ ꓬꓲ ꓔꓳꓹ ꓠꓷꓼ ꓓꓴ ꓬꓲ ꓪꓴꓸ ꓕꓲ ꓟ ꓠꓬ ꓕꓱ ꓗꓪ ꓬꓲ-ꓫꓲ-ꓚꓰ 9 ꓕꓱ 4 ꓝꓲꓸ ꓗꓪ ꓐꓯˍ ꓟ ꓡꓰ ꓐꓰ ꓠꓲꓹ ꓒꓳꓹ ꓡꓳ ꓫꓵꓽ ꓮꓽ ꓙꓵ ꓑꓶꓸ ꓓꓴ ꓠꓻ ꓪꓴꓽ ꓢꓲ ꓠꓲꓹ ꓟ ꓫꓸ ꓔꓬ ꓢꓴ ꓥꓶꓼ ꓛꓲ ꓗꓪ ꓠꓬ ꓔꓳꓹ ꓠꓷꓼ ꓓꓴ ꓕꓲ ꓟ ꓔꓳꓹ ꓠꓷꓼ ꓔ ꓐꓯˍ꓿ ꓠꓲꓹ ꓒꓳꓹ ꓡꓳ ꓫꓵꓽ ꓪꓴ-ꓢ ꓟꓽ ꓠꓲꓹ ꓒꓴˍ ꓡꓳ ꓫꓵꓽ ꓡꓳ ꓒꓱ ꓗꓪ ꓝꓴꓲ ꓬꓰˍ ꓟ ꓑꓶꓸ ꓓꓴ ꓠꓲꓹ ꓫꓸ ꓟꓬ ꓫꓸ ꓔꓬ ꓢꓴ ꓠꓱꓸ ꓐꓯꓼ ꓢꓴ ꓝꓴꓲ ꓬꓰˍ ꓟ ꓑꓶꓸ ꓓꓴ ꓠꓲꓹ ꓟ ꓠꓻ ꓔꓬ ꓢꓴ ꓥꓶꓼ ꓛꓲ ꓗꓪ ꓠꓬ ꓔꓳꓹ ꓠꓷꓼ ꓓꓴ ꓕꓲ ꓟ ꓔꓳꓹ ꓠꓷꓼ ꓔ꓿ ꓕꓱ ꓟ ꓠꓬ ꓟ-ꓕꓲ 5 ꓕꓱ 3 ꓝꓲꓸ 4 ꓝꓲꓸ ꓗꓪ ꓦ ꓗꓪ ꓠꓲꓹ ꓥꓳ ꓢꓴ ꓠꓽ ꓶꓼ ꓙꓳ ꓫꓱꓹ ꓙꓳˍ ꓡꓳ꓿ ꓦ ꓗꓪ ꓠꓲꓹ ꓫꓸ ꓢꓴ ꓠꓽ ꓶꓼ ꓙꓳ ꓫꓱꓹ ꓙꓳˍ ꓡꓳ ꓐꓯˍ ꓟ ꓡꓰ ꓐꓰ ꓥ ꓡꓳ꓿ ꓪꓴ-ꓢ ꓑꓶꓸ ꓓꓴ ꓟꓽ ꓙꓲˍ ꓟ ꓬꓰ-ꓢꓴ ꓮꓸ ꓫꓵ ꓪꓴꓸ ꓠꓬꓲ ꓕꓱ ꓡꓱ ꓬꓰˍ ꓟꓲ ꓕꓱ ꓡꓱ ꓔꓬ ꓕꓽ ꓬꓰ ꓠ ꓔꓳ ꓫꓵꓽ ꓐꓯˍ ꓟ ꓑꓶꓸ ꓓꓴ ꓬꓲ ꓪꓽ ꓟꓽ ꓙꓲˍ ꓟ ꓬꓰˍ ꓟ ꓑꓶꓸ ꓓꓴ ꓪꓴ-ꓢ ꓕꓲ ꓛꓱꓽ ꓗꓪ ꓦꓰꓼ ꓢꓲ ꓠꓲꓹ ꓟ ꓫꓸ ꓗꓴꓸ ꓢꓴ ꓠꓲꓹ ꓟ ꓠꓻ ꓗꓴꓸ ꓢꓴ ꓟꓬ ꓐꓲ ꓓꓳ ꓗꓴꓸ ꓢꓴ ꓠꓯꓸꓼ ꓗꓪ ꓠꓬ ꓬꓲ ꓪꓽ ꓥꓶꓼ ꓛꓲ ꓗꓪ ꓢꓽ ꓔ ꓓꓴ ꓕꓲ ꓟ ꓢꓽ ꓔ ꓕꓱ ꓡꓱ ꓐꓯˍ ꓥ꓿ 9 ꓕꓱ 6 ꓝꓲꓸ ꓗꓪ ꓬꓲ ꓫꓵꓽ ꓚꓰ 9 ꓕꓱ 6 ꓝꓲ ꓗꓪ ꓥꓪ ꓡꓰ ꓢꓲꓽ ꓫꓬ ꓖꓴ ꓗꓪ ꓐꓰ ꓪꓴꓸ ꓔꓴ ꓢꓲ ꓞꓳ ꓟꓳꓽ ꓒ ꓐꓴˍ ꓐꓰ ꓜꓽ ꓖꓴ ꓡꓯꓸ ꓐꓴˍ ꓐꓰ ꓜꓽ ꓟꓶ ꓡꓯꓸ ꓚꓵ ꓐꓴˍ ꓐꓰ ꓟꓹ ꓟ ꓐꓰ ꓜꓽ ꓠꓱ ꓐꓴ ꓔꓯ ꓢꓰꓼ ꓟꓶꓽ ꓬꓰ ꓝꓲˍ ꓥꓳ꓿ ꓖꓳ ꓡꓱ ꯉ ꓟꓲ ꓥꓶꓽ ꓛꓲ ꓗꓪ ꓢꓷꓸ ꓡꓰ ꓓꓴ ꓢꓽ ꓔ ꓢꓴ ꓥ ꓕ ꓑꓳꓸ ꓔꓯ ꓠꓽ ꓕꓽ ꓠꓶ꓿ ꓠꓬ ꓘꓶꓽ ꓛꓲ ꓗꓪ ꓓꓰꓽ ꓜꓰꓽ ꓠꓬꓲꓸ ꓦ ꓢꓴ ꓢꓷꓸ ꓡꓰ ꓓꓴ ꓢꓽ ꓔ ꓢꓴ ꓔꓯ ꓠꓬ ꓕꓽ ꓫꓱꓹ꓿ ꓠꓲꓹ ꓐꓯꓼ ꓟ ꓮꓽ ꓙꓵ ꓔꓯ ꓠꓬ ꓟꓶꓽ ꓡꓰ ꓝꓲ ꓓꓴ ꓥ꓿ ꓪꓴ-ꓢ ꓡꓰ ꓕꓱ ꓡꓱ ꓐꓯ ꓐꓷ꓿ ꓕꓱ ꓟ ꓠꓬ ꓬꓲ ꓫꓵꓽ ꓚꓰ ꓟꓷꓽ ꓠꓷꓹ ꓝꓸ ꓢꓴ ꓗꓪ ꓐꓰ ꓐꓯ ꓓꓳ ꓡ ꓟ ꓐꓯ ꓘꓶꓽ ꓥ ꓢꓲ ꓪꓴ-ꓢ ꓬꓲ ꓔꓳꓹ ꓠꓷꓼ ꓓꓴ ꓢꓽ ꓒꓵꓽˍ ꓟ ꓡ ꓞꓳ ꓠꓬ ꓟꓽ ꓙꓲˍ ꓟ ꓬꓰ ꓢꓴ ꓑꓶꓸ ꓓꓴ ꓠꓲꓹ ꓫꓸ ꓟꓬ ꓫꓸ ꓗꓴꓸ ꓢꓴ ꓟꓬ ꓐꓲ ꓓꓳ ꓗꓴꓸ ꓢꓴ ꓔꓯ ꓠꓬ ꓥꓶꓽ ꓛꓲ ꓗꓪ ꓔꓳꓹ ꓠꓷꓼ ꓓꓴ ꓢꓽˍ ꓥꓳ꓿ ꓖꓳ ꓡꓱ ꓥ ꓟꓲ ꓪꓴ-ꓢ ꓦꓶꓻ ꓠꓲꓹ ꓐꓯ ꓟꓴ ꓘꓶꓽ ꓡ ꓟ ꓦꓬꓼ ꓠꓬꓲ ꓗꓪ ꓠꓬ ꓖꓳ ꓕꓲ ꓜꓴꓻ ꓟ ꓥꓶꓽ ꓛꓲ ꓗꓪ ꓢꓽ ꓔ ꓟ ꓡ ꓞꓳ ꓔꓯ ꓠꓬ ꓕꓽ ꓠꓶ ꓕꓽ ꓫꓱꓹ ꓐꓯˍ ꓥ꓿ ꓮꓽ ꓠꓱ ꓗꓪ ꓟ ꓬꓲꓹ ꓙꓵꓽ ꓡ ꓞꓳ ꓗꓳꓸ ꓡꓳ ꓗꓪ ꓜꓽ ꓪꓴꓽ ꓢꓰꓼˍ ꓟ ꓦꓬꓼ ꓠꓬꓲ ꓗꓪ ꓥ ꓟꓲ ꓮ ꓣꓳ ꓫꓵꓽ ꓗꓹ ꓘꓶꓽ ꓗꓪ ꓟꓲ ꓔ ꓢꓴ ꓔꓯ ꓠꓬ ꓟꓽ ꓟꓶꓽ ꓬꓰ ꓝꓲˍ ꓟ ꓡꓰ ꓐꓰ ꓪꓴ-ꓢ ꓔꓳꓹ ꓠꓷꓼ ꓓꓴ ꓠꓬ ꓘꓶꓽ ꓛꓲ ꓗꓪ ꓔꓳꓹ ꓠꓷꓼ ꓔ ꓟ ꓡ ꓞꓳ ꓔꓯ ꓟꓽ ꓟꓶꓽ ꓬꓰ ꓝꓲ꓿ ꓕꓱ ꓟ ꓠꓬ ꓬꓲ ꓪꓴꓸ ꓕꓲ ꓟ ꓠꓬ ꓟꓽ ꓙꓲ ꓫꓬꓹ ꓟ ꓬꓰˍ ꓟ ꓑꓶꓸ ꓓꓴ ꓗꓹ ꓟꓽ ꓛꓵꓽ ꓢꓴ ꓠꓬ ꓐꓲ ꓓꓳ ꓠꓲꓹ ꓟ ꓫꓸ ꓢꓴ ꓔꓯ ꓢꓽ ꓔ ꓥ ꓐꓰ ꓬꓲ ꓪꓴꓸ ꓕꓲ ꓟ ꓕꓲ ꓗꓪ ꓥꓳ꓿ ꓪꓴ-ꓢ ꓬꓲ ꓔꓳꓹ ꓠꓷꓼ ꓓꓴ ꓠꓬꓲꓽ ꓟ ꓕꓲ ꓟ ꓟꓳꓸ ꓖꓶ ꓓꓴ 11 ꓕꓱ 1 ꓝꓲꓸ ꓗꓪ꓾ ꓟꓳꓸ ꓖꓶ ꓓꓴ 11 ꓕꓱ 1 ꓝꓲꓸ꓿ ꓖꓳ ꓡꓱ ꓠꓬ ꓙꓽ ꓥꓴꓽˍ ꓡꓰ ꓐꓰ ꓗꓹ ꓟ ꓔꓯ ꓓꓻ ꓕꓲ ꓕꓷꓹ ꓥꓪ ꓔꓯ ꓖꓶ ꓡ ꓢꓲ ꓔꓴ ꓪꓴ-ꓢ ꓢꓲꓽ ꓫꓬ ꓦꓬꓼ ꓐꓰ ꓔꓲ ꓖꓴˍ ꓐꓰ ꓖꓳ ꓗꓪ ꓟ ꓪꓴꓸ ꓓꓵ ꓕꓵꓼ ꓢꓴ ꓐꓴ ꓔꓯ ꓔꓯ ꓠꓬꓲ꓿ ꓖꓳ ꓡꓱ ꓥ ꓟꓲ ꓪꓴ-ꓢ ꓢꓲꓽ ꓫꓬ ꓦꓲ ꓠꓱꓸ ꓫꓱꓸ ꓟꓸ ꓗꓪ ꓟ ꓡꓽ ꓙꓳ ꓓꓰ ꓔꓯ ꓠꓬ ꓕꓽ ꓔꓯ꓿ ꓮ ꓡꓲꓳ ꓐꓯ ꓠꓬ ꓖꓳ ꓟ ꓠꓽ ꓐꓶꓽ ꓞꓳ ꓔꓯ ꓖꓶ ꓗꓷꓳ꓿ ꓬꓲ ꓪꓽ ꓠꓬ ꓢꓲꓽ ꓫꓬ ꓟ ꓡꓳ ꓒꓱ ꓔꓯ ꓦ ꓐ 42 ꓟ ꓕꓳˍ ꓥꓳ꓿ ꓕꓲ ꓗꓪ ꓐꓯ ꓠꓲꓹ ꓫꓸ ꓟ ꓠꓬ ꓔꓯ ꓓꓻ ꓕꓲ ꓟ ꓬꓲ ꓙ ꓗꓸ ꓕꓲ ꓟ ꓔꓯꓹ ꓡ ꓪ ꓐꓯˍ ꓥ꓿ ꓢꓷꓸ ꓙ ꓟꓳ ꓙ ꓢꓴ ꓠꓬꓲꓽ ꓣꓳ ꓓꓳ ꓡ ꓟ ꓟꓸ ꓟꓲ ꓗꓪ ꓟꓳꓸ ꓖꓶ ꓓꓴ 11 ꓕꓱ 1 ꓝꓲꓸ ꓗꓪ ꓙꓽ ꓥꓴꓽˍ ꓡꓰ ꓐꓰ ꓗꓹ ꓟ ꓔꓯ ꓓꓻ ꓕꓲ ꓕꓷꓹ ꓔꓯꓹ ꓔ ꓥ ꓙꓳ꓿ ꓖꓳ ꓟ ꓗꓪ ꓔꓯꓹ ꓓꓴ ꓥ ꓐꓯ ꓕꓽ ꓠꓽ ꓠꓲ ꓪꓴ-ꓢ ꓢꓲꓽ ꓫꓬ ꓦꓬꓼ ꓐꓰ ꓔꓲ ꓖꓴ ꓖꓳ ꓗꓪ ꓟ ꓪꓴꓸ ꓓꓵ ꓕꓵꓼ ꓢꓴ ꓐꓴ ꓔꓯ ꓔꓯ ꓪꓴ-ꓢ ꓢꓲꓽ ꓫꓬ ꓦꓲ ꓗꓪ ꓡꓽ ꓢꓲ ꓪꓴꓸ ꓓꓵ ꓕꓵꓼ ꓢꓴ ꓪꓴꓸ ꓗꓪ ꓣꓱꓽ ꓙ ꓢꓴ ꓔꓲ ꓖꓴ ꓕꓱ ꓜꓴꓻ ꓟ ꓔꓯ ꓠꓬ ꓔꓯ ꓓꓻ ꓕꓱ ꓟ ꓠꓲ ꓮ ꓡꓲ ꓫꓵ ꓔ ꓐꓷˍ ꓮ ꓟꓬ ꓙꓳˍ ꓐꓷˍ ꓐꓯˍ ꓟ ꓕꓱ ꓡꓱ ꓔꓯ ꓙꓳ꓿ ꓠꓱꓸ ꓐꓯꓼ ꓪꓴ-ꓢ ꓢꓲꓽ ꓫꓬ ꓦꓲ ꓗꓪ ꓟꓽ ꓥ ꓢꓴ ꓗꓳꓸ ꓑꓳꓸ ꓡꓽ ꓙꓳ ꓓꓰ ꓗꓪ ꓠꓱꓸ ꓐꓯꓼ ꓡꓽ ꓙꓳ ꓓꓰ ꓗꓪ ꓠꓬ ꓐꓶꓽ ꓞꓳ ꓔꓯ ꓖꓶ ꓗꓷ ꓪ꓿ ꓖꓳ ꓡꓱ ꓠꓬꓲ ꓖꓳ ꓟ ꓔꓯ ꓠꓬ ꓕꓽ ꓔꓯ ꓕꓱ ꓡꓱ ꓐꓯ ꓫꓬꓼ ꓐꓷ꓿ ꓖꓳ ꓠꓬꓲ ꓐꓯ ꓠꓲꓹ ꓫꓵˍ ꓟ ꓠꓬ ꓪꓴ-ꓢ ꓢꓲꓽ ꓫꓬ ꓦꓲ ꓗꓪ ꓔꓲ ꓖꓴ꓾ ꓪꓴ-ꓢ ꓢꓲꓽ ꓫꓬ ꓦꓲ ꓗꓪ ꓪꓴꓸ ꓓꓵ ꓕꓵꓼ ꓢꓴ꓾ ꓪꓴ-ꓢ ꓔꓯ ꓓꓽ ꓪꓴꓸ ꓚꓬꓹ ꓢꓴ꓾ ꓪꓴ-ꓢ ꓔꓯ ꓡꓰ ꓪꓴꓸ ꓓꓵ ꓕꓵꓼ ꓢꓴ ꓔꓯ ꓠꓬ ꓙ ꓗꓸ ꓕꓱ ꓟ ꓠꓲ ꓙ ꓦ꓿ ꓖꓳ ꓡꓱ ꓥ ꓟꓲ ꓬꓲ ꓐꓽ ꓗꓪ ꓔꓬ ꓢꓴ ꓔꓯ ꓠꓬ ꓕꓽ ꓙ ꓕꓱ ꓡꓱ ꓐꓯ ꓐꓷ꓿ ꓔꓯ ꓥꓳꓽ ꓗꓪ ꓓꓵꓽ ꓙ ꓠꓬꓹ ꓕꓯ ꓓꓳ ꓙꓰ 32 ꓕꓱ 26 ꓝꓲ ꓗꓪ ꓡꓳꓸ ꓠꓬꓹ ꓕꓯ ꓫꓵꓻ ꓠꓬꓲꓽ ꓐꓬꓱꓽ ꓫꓬꓹ ꓟ ꓦꓬꓼ ꓠꓬꓲ ꓗꓪ ꓬꓲ-ꓢꓷ-ꓡꓰ ꓐꓴ ꓗꓳ ꓡꓳ ꓗꓪ ꓪꓴ-ꓢ ꓡꓰ ꓬꓰ-ꓧꓳ-ꓧꓪ ꓕꓲ ꓛꓱꓽ ꓗꓪ ꓮꓽ ꓟ ꓔꓬ ꓠꓲꓹ ꓫꓸ ꓡ ꓐꓯ ꓢꓲ ꓠꓲ ꓟꓳ-ꓫꓲ ꓡꓰ ꓘꓴ ꓡ ꓕꓯ ꓡꓱꓽ ꓬꓲ ꓡ ꓞꓳ ꓟ ꓮꓽ ꓙꓵ ꓠꓬ ꓟꓳ-ꓫꓲ ꓔꓬ ꓗꓪ ꓡꓺꓳ ꓙꓳ꓿ ꓠꓱꓸ ꓐꓯꓼ ꓢꓴ ꓠꓬ ꓟꓽ ꓡ ꓙꓳ꓿ ꓟꓽ ꓡ ꓟ ꓑꓶꓸ ꓓꓴ ꓟꓽ ꓡ ꓢꓴ ꓔꓯ ꓠꓬ ꓠꓴ ꓪꓽ ꓮꓸ ꓕꓽ ꓪꓴꓸ ꓒꓲ ꓚꓵꓹ ꓓꓳ ꓡ ꓢꓲ ꓠꓴ ꓬꓲꓼ ꓠꓴ ꓠꓬꓲ ꓔꓯ ꓖꓳ ꓑꓳꓸ ꓙꓰ ꓠꓲ ꓢꓰꓼ ꓔ ꓑꓳꓸ ꓙꓰ ꓠꓲ ꓢꓰꓼ ꓖꓳ ꓕꓲ ꓠꓬꓲ ꓗꓪ ꓢꓽ ꓔꓴ ꓫꓵꓻ ꓪ ꓐꓯ ꓥ꓿ ꓬꓲ ꓤ ꓠꓬꓲ ꓤ ꓐꓴ ꓖꓳ ꓠꓬꓲ ꓪꓴ-ꓢ ꓦꓲ ꓗꓪ ꓔꓬ ꓢꓴ ꓔꓯ ꓔꓯ ꓓꓻ ꓗꓪ ꓙꓳ ꓔꓯ ꓦꓴ ꓤ ꓐꓴ ꓕꓲ ꓟ ꓕꓲ ꓣꓳ ꓕꓲ ꓖ ꓠꓬꓲ ꓖ ꓐꓯˍ ꓟ ꓬꓲ ꓔꓯ ꓓꓴ ꓬꓲ ꓢꓽ ꓓꓴ ꓕꓱ ꓡꓱ ꓢꓽ ꓔ꓿ ꓖꓳ ꓟ ꓔꓯ ꓠꓬ ꓕꓽ ꓠꓽ ꓡꓰ ꓝꓲ꓿ ꓖꓳ ꓡꓱ ꓥ ꓟꓲ ꓬꓲ ꓢꓴ ꓟꓳꓸ ꓗꓪ ꓬꓲ ꓟꓶꓽ ꓗꓪ ꓬꓲ ꓐꓽ ꓢꓲ ꓗꓪ ꓔꓬ ꓟ ꓐꓶꓽ ꓞꓳ ꓐꓴ ꓔꓯ ꓖꓶ ꓗꓷ ꓟ ꓔꓯ ꓠꓬ ꓕꓽ ꓔꓯ ꓳꓸ ꓟ ꓔꓯ ꓠꓬ ꓪꓴ-ꓢ ꓦꓶꓽ ꓠꓲꓹ ꓐꓯ ꓟꓴ ꓘꓶꓽ ꓓꓳ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓪꓴ-ꓢ ꓠꓯꓸꓼ ꓗꓪ ꓔꓬ ꓡ꓾ ꓪꓴ-ꓢ ꓬꓲ ꓦꓲ ꓗꓪ ꓔꓬ ꓡ꓾ ꓪꓴ-ꓢ ꓐꓯ ꓘꓶꓽˍ ꓐꓰ ꓪꓴ-ꓢ ꓔꓯ ꓪꓴꓸ ꓓꓵ ꓕꓵꓼˍ ꓟ ꓗꓪ ꓓꓽ ꓪꓴꓸ ꓐꓰ ꓠꓴ ꓢꓪꓸ ꓔꓬ ꓡ꓾ ꓠꓴ ꓔꓯ ꓥ ꓟꓲ ꓔꓯ ꓓꓻ ꓕꓱ ꓟ ꓡꓰ ꓔꓯ ꓦ ꓓꓴ ꓟ ꓥꓳ꓾ ꓢ ꓦ ꓓꓴ ꓟ ꓥꓳ ꓐꓰ ꓪꓴ-ꓢ ꓬꓲ ꓔꓳꓹ ꓠꓷꓼ ꓓꓴ ꓠꓬꓲꓽ ꓟ ꓕꓲ ꓟ ꓠꓬ ꓢꓲ ꓗꓸ ꓓꓻ ꓡꓰ ꓔꓳꓸ ꓫꓵꓽ ꓠꓲ ꓔꓯꓺ ꓐꓷ ꓐꓯ ꓠꓴ ꓟ꓿ ꓢ ꓟ ꓕꓲ ꓟ ꓟꓳꓸ ꓖꓶ ꓓꓴ 14 ꓕꓱ 1 ꓝꓲꓸ 5 ꓝꓲꓸ꓿ ꓟꓳꓸ ꓖꓶ ꓓꓴ 14 ꓕꓱ 1 ꓝꓲꓸ ꓗꓪ ꓕꓱ ꓡꓱ ꓐꓳ ꓔ ꓡꓳ꓿ ꓖꓳ ꓗꓸ ꓠꓯꓸ ꓥꓪ ꓡꓳꓸ ꓠꓬꓲ ꓗꓷ ꓠꓬ ꓠꓬꓲ ꓠꓹ ꓜꓲ ꓣꓳ ꓪꓽ ꓚꓲ ꓗꓪ ꓮ ꓣꓳ ꓤ ꓦꓰꓼ ꓞꓹ ꓢꓲ ꓬꓲ ꓪꓽ ꓥꓶꓼ ꓛꓲ ꓗꓪ ꓬꓲ ꓟꓬ ꓐꓰ ꓬꓲ ꓐꓹ ꓐ ꓟꓬꓱꓽ ꓐꓳ ꓔ ꓢꓴ ꓕꓲ ꓫꓬꓹ ꓡꓲ ꓟꓶ ꓡꓲ ꓔꓴ ꓬꓲ ꓐꓰ ꓕꓲ ꓪꓺꓼ ꓔꓬ ꓡꓳ꓿ ꓕꓲ ꓫꓬꓹ ꓡꓲ ꓟꓶ ꓡꓲ ꓔꓴ ꓠꓬ ꓥꓶꓼ ꓛꓲ ꓗꓪ ꓬꓲ ꓐꓹ ꓐ ꓟꓲ ꓐꓳ ꓔ ꓥ ꓐꓯ ꓥ꓿ ꓬꓲ ꓟꓬ ꓐꓰ ꓬꓲ ꓐꓹ ꓐ ꓟꓲ ꓐꓳ ꓔ ꓢꓴ ꓥ ꓪ꓿ 5 ꓝꓲꓸ ꓗꓪ ꓬꓲ ꓪꓽ ꓟꓷꓽ ꓠꓷꓹ ꓠꓯꓸꓼ ꓗꓪ ꓗꓶꓸ ꓟ ꓧꓪ ꓟꓶ ꓟꓽ ꓓ꓿ ꓬꓲ ꓪꓽ ꓠꓬ ꓓꓰꓺ ꓖꓴ ꓟꓽ ꓙꓳ ꓢꓴ ꓐꓴ ꓥ ꓡꓳ꓿ ꓕꓱ ꓗꓪ 4 ꓝꓲꓸ ꓗꓪ ꓠꓬ ꓕꓱ ꓕꓲ ꓧꓳꓽ ꓟ ꓠꓬ ꓜꓽ ꓖꓴ ꓡꓯꓸ ꓚꓵ ꓥ ꓢꓲ ꓜꓽ ꓟꓶ ꓜꓽ ꓐꓴ ꓐꓰ ꓟꓽ ꓫꓬꓻ ꓟ ꓟꓽ ꓠꓷꓼ ꓡꓰ ꓠꓬꓲ ꓢꓴ ꓐꓴ ꓥ ꓡꓳ꓿ ꓬꓲ ꓪꓽ ꓠꓬ ꓮ ꓣꓳ ꓤ ꓮ ꓡꓲ ꓗꓪ ꓙꓰ ꓠꓬ ꓖꓳ ꓗꓪ ꓬꓲ ꓔꓯ ꓛꓳ ꓙꓰ ꓡꓳ꓿ ꓬꓲ ꓪꓽ ꓠꓬ ꓞꓳ ꓤ ꓗꓳ ꓡꓳ ꓗꓪ ꓐꓰ ꓫꓴꓹ ꓔꓯꓹ ꓡ ꓢꓴ ꓐꓴ ꓥ ꓢꓲ ꓪꓴ-ꓢ ꓐꓰ ꓮ ꓣꓳ ꓤ ꓐꓱ ꓶ ꓜꓽ ꓪꓴꓸ ꓥ ꓡꓳ꓿ ꓢꓲꓽ ꓫꓬ ꓟ ꓜꓽ ꓖꓴ ꓡꓯꓸ ꓚꓵ ꓔꓯ ꓠꓬ ꓥꓶꓼ ꓛꓲ ꓗꓪ ꓬꓲ ꓟꓬ ꓐꓰ ꓪꓴ-ꓢ ꓬꓲ ꓟꓲ ꓕꓱ ꓗꓪ ꓔꓳꓹ ꓠꓷꓼ ꓦ ꓐꓯ ꓥ꓿ ꓬꓲ ꓐꓹ ꓐ ꓟꓲ ꓔꓳꓹ ꓠꓷꓼ ꓔ ꓙꓳ꓿ ꓮꓸ ꓫꓵ ꓪꓴꓸ ꓠꓬꓲ ꓢꓲꓽ ꓫꓬ ꓟ ꓜꓽ ꓖꓴ ꓡꓯꓸ ꓚꓵ ꓐꓯ ꓟ ꓠꓬ ꓕꓱ ꓗꓪ ꓕꓲ ꓫꓬꓹ ꓡꓲ ꓟꓶ ꓡꓲ ꓔꓴ ꓡ ꓞꓳ ꓕꓲ ꓫꓬꓹ ꓡꓲ ꓟꓶ ꓡꓲ ꓔꓴ ꓔꓳꓹ ꓠꓷꓼ ꓟ ꓔꓯ ꓟꓳꓸ ꓡꓳꓸ ꓠꓬ ꓕꓯ ꓬꓲ ꓪꓽ ꓥꓶꓽ ꓛꓲ ꓗꓪ ꓢꓲꓽ ꓢꓲꓽ ꓫꓬ ꓫꓬ ꓞꓳ ꓙꓳ ꓔꓬ ꓟ ꓡ ꓞꓳ ꓐꓴ ꓔꓯ ꓠꓬ ꓥꓶꓽ ꓛꓲ ꓗꓪ ꓢꓽ ꓔ ꓟ ꓔꓳꓹ ꓠꓷꓼ ꓓꓴ ꓬꓲ ꓐꓹ ꓐ ꓟꓬ ꓐꓰ ꓬꓲ ꓟꓲ ꓕꓱ ꓡꓱ ꓐꓳ ꓔ ꓥꓳ꓿ ꓖꓳ ꓟ ꓠꓬ ꓢꓲꓽ ꓫꓬ ꓐꓯ ꓟ ꓠꓬ ꓪꓴ-ꓢ ꓠꓲꓹ ꓒꓴ ꓟ ꓠꓯꓸꓼ ꓗꓪ ꓢꓯꓸ ꓔꓬ ꓢꓴ꓾ ꓪꓴ-ꓢ ꓔꓯ ꓠꓲꓹ ꓟ ꓟꓽ ꓫꓸ ꓡꓰ ꓝꓲ ꓢꓴ꓾ ꓫꓸ ꓕꓱ ꓟ ꓬꓰ ꓟ ꓮꓽ ꓙꓵ ꓗꓪ ꓥ ꓟꓲ ꓪꓴ-ꓢ ꓠꓵ ꓟ ꓠꓯꓸꓼ ꓗꓪ ꓞꓳ ꓙꓳ ꓔꓬ ꓢꓴ ꓔꓯ ꓠꓬ ꓥꓶꓽ ꓛꓲ ꓗꓪ ꓚꓲ ꓛꓬ ꓟꓲ ꓐꓹ ꓐ ꓪꓴ-ꓢ ꓬꓲ ꓟꓲ ꓔꓳꓹ ꓠꓷꓼ ꓔ ꓥ꓿ ꓖꓳ ꓡꓱ ꓥ ꓟ ꓑꓶꓸ ꓓꓴ ꓢꓲꓽ ꓫꓬ ꓟ ꓜꓽ ꓖꓴ ꓡꓯꓸ ꓐꓯ ꓕꓯ ꓠꓽ ꓠꓲ ꓟ-ꓕꓲ 5 ꓕꓱ 8 ꓝꓲꓸ ꓗꓪ ꓠꓲꓹ ꓟ ꓢꓲꓽ ꓫꓬ ꓢꓴ ꓠꓽ ꓶꓼ ꓙꓳ ꓫꓱꓸ ꓙꓳ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ꓿ ꓖꓳ ꓡꓱ ꓫꓸ ꓕꓱ ꓬꓰ ꓟ ꓓꓵꓽ ꓙꓽ ꓟ ꓙꓵꓽ ꓠꓯꓸꓼ ꓗꓪ ꓢꓲꓽ ꓫꓬ ꓟ ꓟꓴꓽ ꓖꓪ ꓕꓳ ꓶ 1 ꓕꓱ 1 ꓝꓲꓸ ꓗꓪ ꓞꓳ ꓥꓶ ꓐꓴ ꓔꓯ ꓟꓽ ꓪꓽ ꓢꓴ꓾ ꓞꓳ ꓥꓶ ꓐꓴ ꓚꓴꓽ ꓬꓲꓹ ꓖꓶ ꓟ ꓔꓯ ꓟꓽ ꓛꓳ ꓢꓴ꓾ ꓟꓽ ꓒꓵꓽ ꓢꓴ ꓠꓬꓲꓸ ꓠꓸ ꓖꓴ ꓗꓪ ꓟꓲ ꓟꓽ ꓠꓬꓲꓸ ꓠꓸ ꓟ ꓞꓳ ꓤ ꓠꓽ ꓶꓼ ꓙꓳ ꓫꓱꓸ ꓙꓳ ꓡꓳ꓿ ꓖꓳ ꓟ ꓠꓬ ꓪꓴ-ꓢ ꓡꓰ ꓢꓽ ꓔ ꓟ ꓥꓶꓼ ꓛꓲ ꓗꓪ ꓢꓽ ꓔ ꓟ ꓥ ꓐꓷ ꓐꓰ ꓠꓬꓲꓸ ꓟꓲ ꓣꓳ ꓥ ꓟꓲ ꓬꓲ ꓪꓽ ꓡꓰ ꓐꓰ ꓢꓲꓽ ꓢꓲꓽ ꓫꓬ ꓫꓬ ꓞꓳ ꓙꓳˍ ꓟ ꓗꓪ ꓠꓬ ꓮ ꓡꓲ ꓥ ꓟꓲ ꓪꓴ-ꓢ ꓡꓰ ꓠꓴˍ ꓐꓰ ꓥꓪ ꓔꓯ ꓥꓶꓽ ꓛꓲ ꓗꓪ ꓢꓽ ꓔ ꓟ ꓥ ꓐꓷ ꓐꓰ ꓢ ꓟ ꓕꓲ ꓟ ꓕꓲ ꓗꓪ ꓥꓳ꓿ ꓪꓴ-ꓢ ꓔꓳꓹ ꓠꓷꓼ ꓓꓴ ꓡꓲ ꓟ ꓕꓲ ꓟ ꓶꓼ ꓓꓳ ꓫꓱꓹ ꓓꓳ ꓟꓲꓽ ꓟꓯꓻ ꓢꓴ ꓡꓴꓽ ꓘꓹ 10 ꓕꓱ 17 ꓝꓲ 20 ꓝꓲ ꓗꓪ ꓡꓴꓽ ꓘꓹ ꓕꓳ ꓶ 10 ꓕꓱ 17 ꓝꓲ 20 ꓝꓲ ꓗꓪ ꓡꓳꓸ ꓠꓬ ꓕꓯ ꓬꓰ-ꓢꓴ ꓡꓰ ꓶꓼ ꓓꓳ ꓫꓱꓹ ꓓꓳ ꓚ ꓢꓴ 70 ꓣꓳ ꓝꓲ ꓩꓴ ꓕꓯ ꓬꓲ ꓪꓽ ꓘꓶꓸ ꓗꓹ ꓛꓲ ꓡꓰ ꓪ꓿ ꓮꓸ ꓫꓵ ꓪꓴꓸ ꓠꓬꓲ ꓗꓹ ꓛꓲ ꓥ ꓐꓯ ꓕꓽ ꓠꓽ ꓠꓲ ꓠꓲꓽ ꓠꓬ ꓟꓲꓽ ꓐꓲꓽ ꓜꓰꓽˍ ꓟ ꓡꓰ ꓐꓰ ꓞꓰꓻ ꓡ ꓟ ꓑꓶꓸ ꓓꓴ ꓗꓹ ꓛꓲ ꓥ ꓙꓳ꓿ ꓬꓰ-ꓢꓴ ꓡꓰ ꓐꓯ ꓖꓶˍ ꓟ ꓠꓬ ꓠꓴ ꓪꓽ ꓗꓹ ꓛꓲ ꓟ ꓟꓽ ꓜꓳ꓿ ꓳꓸ ꓟ ꓗꓹ ꓛꓲ ꓓꓴ ꓟꓽ ꓥ꓿ ꓠꓴ ꓪꓽ ꓟꓬꓱ ꓠꓬ ꓢꓯꓼ ꓟꓬ ꓕꓳ ꓶ ꓗꓪ ꓓꓯꓹ ꓟ ꓑꓶꓸ ꓓꓴ ꓗꓹ ꓛꓲ ꓠꓽ ꓔ ꓥ ꓐꓯˍ꓿ ꓶꓼ ꓓꓳ ꓫꓱꓹ ꓓꓳ ꓟꓬꓽˍ ꓐꓰ ꓔꓽ ꓧꓳꓽ ꓬꓰ ꓔꓬ ꓟ ꓬꓰ-ꓢꓴ ꓝꓲ ꓘꓶꓽ ꓔꓯ ꓠ ꓠꓹ ꓢꓲ 70 ꓣꓳ ꓔꓯ ꓝꓲ ꓩꓴ ꓗꓷ ꓟ ꓟꓴꓽ ꓗꓪ ꓗꓴꓷꓼ ꓶ ꓥꓳ ꓫꓴꓸ ꓥꓳ ꓚ ꓙꓰ ꓢꓴ ꓐꓴ ꓟꓬꓱ ꓠꓬ ꓢꓯꓼ ꓟꓬ ꓕꓳ ꓶ ꓗꓪ ꓔꓳꓹ ꓠꓷꓼ ꓔ ꓥ ꓙꓳ꓿ ꓬꓲ ꓟꓲ ꓟ ꓠꓬ ꓗꓽ ꓐꓳ ꓕꓲ ꓦ ꓥ ꓙꓳ꓿ ꓖꓳ ꓡꓱ ꓠꓬꓲ ꓶꓼ ꓓꓳ ꓫꓱꓹ ꓓꓳ ꓟꓲꓽ ꓟꓯꓻ ꓢꓴ ꓔꓯꓹ ꓟꓳꓸ ꓬꓰ-ꓢꓴ ꓝꓲ ꓘꓶꓽ ꓔꓯ ꓠ ꓠꓹ ꓟ꓾ ꓬꓰ-ꓢꓴ ꓡꓰ ꓕꓱ ꓡꓱ ꓚ ꓐꓯ ꓚ ꓙꓰˍ ꓟ꓾ ꓖꓳ ꓡꓱ ꓬꓰ ꓐꓯ ꓬꓰ ꓙꓰˍ ꓟ꓾ ꓬꓰ-ꓢꓴ ꓘꓶꓽ ꓔꓯ ꓠ ꓠꓹ ꓢꓴ ꓔꓯ ꓠꓽ ꓬꓲ ꓟꓲ ꓠꓬ ꓪꓴ-ꓢ ꓬꓲ ꓕꓳ ꓶ ꓠꓯꓸꓼ ꓗꓪ ꓢꓯꓼ ꓟꓬ ꓕꓳ ꓶ ꓗꓪ ꓐꓳ ꓔ ꓥ ꓐꓰ ꓢꓲꓽ ꓫꓬ ꓕꓳ ꓶ ꓗꓪ ꓐꓳ ꓔ ꓡꓳ꓿ ꓟꓬꓱꓽ ꓐꓳˍ ꓟ ꓕꓱ ꓟ ꓮꓽ ꓘꓶꓸ ꓣꓳ ꓚꓲ ꓟꓳꓸ ꓖꓶ ꓓꓴ 20 ꓕꓱ 15 ꓝꓲꓸ ꓗꓪ 20 ꓕꓱ 15 ꓝꓲꓸ ꓗꓪ ꓕꓱ ꓡꓱ ꓐꓳ ꓔ ꓡꓳ꓿ ꓕꓱ ꓗꓪ ꓗꓹ ꓔꓯ ꓠꓯꓹ ꓫꓵꓻ ꓢꓴ ꓪꓴꓽ ꓪꓴꓽ ꓣꓳ ꓣꓳ ꓟ ꓠꓬ ꓒꓴ ꓛꓬ ꓟ ꓙꓵꓽ ꓠꓬꓲꓸ ꓕꓲ ꓗꓪ ꓦꓰꓼ ꓡ ꓟ ꓥ ꓡꓳ꓿ ꓖꓳ ꓡꓱ ꓥ ꓟꓲ 15 ꓝꓲꓸ ꓗꓪ ꓐꓯ ꓕꓯ ꓢꓯꓼ ꓟꓬ ꓕꓳ ꓶ ꓗꓪ ꓟꓲ ꓐꓳ ꓔ ꓟ ꓟꓽ ꓟꓶ ꓢꓴ ꓮꓽ ꓟ ꓔꓯ ꓥ ꓟꓲ ꓮꓸ ꓔꓳꓸ ꓡꓴꓽ ꓐꓱ ꓗꓪ ꓡꓳ ꓧꓳꓽ ꓗꓷˍ ꓡꓳ꓿ ꓢꓯꓼ ꓟꓬ ꓕꓳ ꓶ ꓥ ꓡ ꓢꓲ ꓕꓱ ꓗꓪ ꓠꓴ ꓟꓲ ꓟ ꓙꓳˍ ꓟꓽ ꓙꓳˍ ꓐꓯ ꓕꓽ ꓟꓽ ꓙꓳˍ ꓟ ꓡꓽ ꓞꓳ ꓔꓯ ꓠꓬ ꓮꓸ ꓔꓳꓸ ꓡꓴꓽ ꓐꓱ ꓗꓪ ꓒ ꓫꓬꓸ ꓖꓳ ꓗꓪ ꓡꓳ ꓩꓴ ꓗꓷˍ ꓥ ꓙꓳ꓿ ꓗꓴ ꓠꓬꓲ ꓟꓬꓱ ꓓꓯꓹ ꓟ ꓕꓱ ꓟ ꓠꓽ ꓠꓲ ꓮꓽ ꓘꓶꓸ ꓣꓳ ꓚ ꓪꓴ-ꓢ ꓬꓲ ꓣꓳ ꓦꓲ ꓗꓪ ꓪꓴ-ꓢ ꓬꓲ ꓢꓯꓼ ꓟꓬ ꓕꓳ ꓶ ꓗꓪ ꓟꓬꓱ ꓓꓯꓹ ꓟ ꓕꓱ ꓟ ꓠꓽ ꓠꓲ ꓟꓴꓽ ꓗꓪ ꓦꓲ ꓗꓪ ꓪꓴ-ꓢ ꓐꓰ ꓕꓲ ꓪꓺꓼ ꓮ ꓕꓯꓽ ꓟꓲ ꓔꓬ ꓖꓰ ꓓꓴ ꓠꓴ ꓟꓲ ꓖꓳ ꓗꓪ ꓟꓽ ꓓꓯꓹ ꓐꓯ ꓕꓽ ꓠꓽ ꓠꓲ ꓙꓳ ꓐꓬ ꓞꓹ ꓟ ꓡꓳ ꓐ ꓮꓸ ꓔꓳꓸ ꓗꓪ ꓕꓱ ꓡꓱ ꓛꓳ ꓓꓴ ꓥ ꓪ ꓙꓳ꓿ ꓕꓱ ꓟ ꓪꓴ-ꓢ ꓢꓯꓼ ꓟꓬ ꓕꓳ ꓶ ꓗꓪ ꓟꓲ ꓓꓯꓹ ꓠꓽ ꓟ ꓠꓬ ꓶꓼ ꓓꓳ ꓫꓱꓹ ꓓꓳ ꓚ ꓒꓬꓱ ꓢꓴ 70 ꓣꓳ ꓟ ꓥ ꓡꓳ꓿ ꓗꓸ ꓠꓯꓸ ꓕꓲ ꓗꓪ ꓒꓲ-ꓡꓲ-ꓒꓲ 4 ꓕꓱ 3 ꓝꓲꓸ ꓗꓪ ꓥ ꓟꓲ ꓒꓳ-ꓡꓳ ꓡꓰ ꓐꓯ ꓖꓶˍ ꓟ ꓠꓬ ꓗꓷ ꓡꓰ ꓟꓲ ꓐꓴ ꓬꓲ ꓪꓽ ꓠꓬ ꓥꓪ ꓐꓰ ꓕꓲ ꓛꓳ ꓶꓼ ꓓꓳ ꓫꓱꓹ ꓓꓳ ꓟꓲꓽ ꓬꓰ ꓢꓴ ꓥ꓿ ꓖꓳ ꓡꓱ ꓠꓬꓲ ꓬꓲ ꓪꓽ ꓟꓲ ꓠꓬ ꓢꓯꓼ ꓟꓬ ꓕꓳ ꓶ ꓗꓪ ꓓꓯꓹ ꓥ ꓐꓰ ꓒꓲ-ꓡꓲ-ꓒꓲ 4 ꓕꓱ 3 ꓝꓲꓸ ꓠꓯꓸꓼ ꓗꓪ ꓕꓱ ꓡꓱ ꓐꓳ ꓔ꓿ ꓮꓸ ꓫꓵ ꓪꓴꓸ ꓠꓬꓲ ꓶꓼ ꓓꓳ ꓫꓱꓹ ꓓꓳ ꓟꓬꓱꓽˍ ꓐꓰ ꓑꓯꓹ ꓡꓯꓽ ꓘꓳ ꓢꓴ ꓦ ꓧꓪꓽ ꓕꓲ ꓛꓱꓽ ꓗꓪ ꓑꓯꓹ ꓢꓴ ꓬꓲ ꓫꓵꓽ ꓬꓲ ꓙꓵꓽ ꓕꓱ ꓟ ꓥꓳ꓿ ꓮꓸ ꓟ ꓠꓬ ꓢꓯꓼ ꓟꓬ ꓕꓳ ꓶ ꓗꓪ ꓟꓲ ꓓꓯꓹ ꓟ ꓶꓼ ꓓꓳ ꓫꓱꓹ ꓓꓳ ꓑꓶꓸ ꓓꓴ ꓔꓲ ꓒꓴ ꓔꓲ ꓬꓲ ꓫꓵꓽ ꓬꓲ ꓙꓵꓽ ꓪꓴ-ꓢ ꓟꓲꓽ ꓗꓪ ꓢꓯꓼ ꓕꓵꓼ ꓠꓲꓹ ꓡꓱ ꓢꓴ ꓐꓴ ꓟꓲ ꓠꓬ ꓢꓯꓼ ꓟꓬ ꓕꓳ ꓶ ꓗꓪ ꓟꓲ ꓓꓯꓹ ꓥ ꓐꓰ ꓢꓲꓽ ꓫꓬ ꓔꓳ ꓶ ꓗꓪ ꓐꓰ ꓡꓳꓹ ꓢꓷ ꓡꓰ ꓓꓻ ꓡꓳ꓿ ꓥ ꓪ ꓪꓴ-ꓢ ꓬꓲ ꓔꓳꓹ ꓠꓷꓼ ꓓꓴ ꓥꓪꓽ ꓟ ꓕꓲ ꓟ ꓥꓪꓽ ꓟ ꓕꓲ ꓟ ꓠꓯꓸꓼ ꓗꓪ ꓠꓬ ꓬꓳ-ꓦ 14 ꓕꓱ 2 ꓝꓲ ꓠꓯꓸꓼ ꓗꓪ ꓡꓳꓸ ꓠꓬ ꓕꓯ ꓥꓪ ꓠꓬ ꓐꓹ ꓐ ꓔꓯ ꓙꓰˍ ꓥꓳ꓿ ꓥꓪ ꓙꓰ ꓢꓲ ꓠꓴ ꓪꓽ ꓐꓱ ꓶ ꓔꓬ ꓖꓴ ꓙꓽ ꓖꓶ ꓓꓳ ꓡꓰ ꓠꓬ ꓥꓪ ꓝꓮꓲ ꓡ ꓢꓲ ꓥꓪ ꓮ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲˍ ꓥꓳ ꓐꓰ ꓙ ꓟꓳ ꓘꓶꓽ ꓔꓯ ꓘꓳ ꓣꓴ ꓔ ꓢꓴ ꓳꓸ ꓟ ꓔꓯ ꓔꓳꓹ ꓠꓷꓼ ꓓꓴ ꓠꓬ ꓮꓸ ꓗꓪ ꓙꓳˍ ꓥ ꓐꓯ ꓕꓯ ꓠꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓬꓰ-ꓢꓴ ꓡꓰ ꓘꓴꓻ ꓔꓯꓹ ꓬꓲꓼ ꓡ ꓟ ꓦꓬꓼ ꓠꓬꓲ ꓗꓪ ꓛꓲ ꓔꓳꓹ ꓠꓷꓼ ꓔ ꓟ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ꓿ ꓠꓬꓲꓸ ꓟꓲ ꓦ ꓡꓱ ꓢꓴ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲꓹ ꓟꓶ ꓡꓰ ꓢꓴ ꓮꓽ ꓙꓵ ꓢꓲꓽ ꓫꓬ ꓟ ꓔꓳꓹ ꓠꓷꓼ ꓓꓴ ꓔꓳꓹ ꓠꓷꓼ ꓔ ꓢꓴ ꓠꓬ ꓫꓴꓹ ꓣꓴˍ ꓟ ꓦꓬꓼ ꓠꓬꓲ ꓗꓪ ꓛꓲ ꓢꓲꓽ ꓫꓬ ꓟ ꓓꓰꓽ ꓜꓰꓼ ꓟ ꓕꓱ ꓡꓱ ꓠꓬꓲꓸ ꓩꓴ ꓡ ꓪ꓿ ꓟꓴꓽ ꓗꓪ ꓦꓲ ꓗꓪ ꓙꓰ ꓠ ꓗꓷ ꓡꓰ ꓥ ꓟꓲ ꓗꓹ ꓘꓶꓽ ꓦꓴ ꓠꓬꓹ ꓢꓴ ꓟꓴꓽ ꓗꓪ ꓝꓲ ꓓꓴ ꓓꓽ ꓟ ꓮ ꓡꓲ ꓔꓳꓸ ꓫꓵꓽ ꓠꓬꓹ ꓥ ꓟꓲ ꓢꓲꓽ ꓫꓬ ꓟ ꓔꓳꓹ ꓠꓷꓼ ꓓꓴ ꓟ ꓔꓳꓹ ꓠꓷꓼ ꓮꓽ ꓢꓲ ꓕꓱ ꓥ ꓔꓯ ꓖꓶ ꓔꓳꓹ ꓠꓷꓼ ꓓꓴ ꓟ ꓙꓳ ꓡꓯꓼ ꓐꓯ ꓢꓲ ꓕꓱ ꓡꓱ ꓔꓯꓹ ꓖꓰ ꓕꓽ ꓠꓽ ꓠꓲ ꓓꓵꓽ ꓙꓰ ꓐꓰ ꓠꓴ ꓔꓯ ꓕꓱ ꓡꓱ ꓐꓯ ꓡ ꓥꓳ꓿ ꓖꓳ ꓡꓱ ꓥ ꓟꓲ ꓔꓱ ꓗꓪ ꓢꓲꓽ ꓫꓬ ꓟ ꓔꓳꓹ ꓠꓷꓼ ꓓꓴ ꓟꓽ ꓙꓳˍ ꓟ ꓡ ꓞꓳ ꓐꓴ ꓔꓯ ꓖꓳ ꓗꓪ ꓓꓵꓽ ꓬꓰ ꓪ ꓟꓽ ꓓ꓿ ꓢꓲꓽ ꓫꓬ ꓟ ꓔꓳꓹ ꓠꓷꓼ ꓓꓴ ꓮ ꓡꓲ ꓐꓰ ꓠꓴ ꓠꓯꓸꓼ ꓗꓪ ꓙꓳˍ ꓟ ꓠꓴ ꓢꓷꓸ ꓡ ꓐꓯ ꓕꓯ ꓖ-ꓡ-ꓕꓲ-ꓬ ꓕꓳ ꓶ 5 ꓕꓱ 22꓾ 23 ꓝꓲꓸ ꓠꓯꓸꓼ ꓗꓪ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓬ ꓠꓵꓻ ꓠꓲꓹ꓾ ꓠꓵꓻ ꓠꓲꓹ ꓠꓯꓸꓼ ꓗꓪ ꓠꓬ ꓕꓲ ꓘꓳꓹ ꓡꓱ ꓕꓴ ꓕꓳ ꓶ 13 ꓕꓱ 4 ꓝꓲꓸ 7 ꓝꓲꓸ ꓗꓪ ꓥ꓿ ꓠꓵꓻ ꓠꓲꓹ ꓠꓬ ꓠꓲꓹ ꓟ ꓫꓵꓽ ꓢꓲ ꓠꓲꓹ ꓟ ꓙꓲˍ ꓟ ꓥ ꓡꓳ꓿ ꓠꓵꓻ ꓠꓲꓹ ꓠꓬ ꓟꓽ ꓟꓯꓻ ꓦꓯꓸ ꓟꓽ ꓘꓶꓽ ꓘꓹ ꓟꓬꓱ ꓓꓳꓽ ꓟꓽ ꓧꓪ ꓡꓳꓸ ꓟꓽ ꓐꓬ ꓟ ꓟꓽ ꓬꓰ ꓬꓲ ꓫꓵꓽ ꓬꓲ ꓙꓵꓽ ꓕꓱ ꓡꓱ ꓐꓱ ꓡꓯ ꓥ꓿ ꓳꓸ ꓟ ꓠꓴ ꓠꓲꓹ ꓟ ꓗꓪ ꓜꓯꓻ ꓡ꓾ ꓠꓴ ꓠꓯꓸꓼ ꓗꓪ ꓕꓱ ꓡꓱ ꓙꓳˍ ꓡ꓿ ꓢꓲꓽ ꓫꓬ ꓟ ꓓꓱꓼˍ ꓟ ꓬꓲ ꓢꓶꓽ ꓠꓬ ꓠꓵ ꓠꓲꓹ ꓗꓹ ꓛꓲ ꓠꓲꓹ ꓮ ꓕꓯ ꓥ ꓟꓲ ꓮꓸ ꓫꓵ ꓔꓳꓹ ꓜꓳꓽˍ ꓥ ꓟꓲ ꓐꓹ ꓐ ꓪꓴ-ꓢ ꓔꓯ ꓦ ꓡꓱ ꓐꓳ ꓢꓲ ꓠꓲ ꓪꓴ-ꓢ ꓠꓲꓹ ꓡꓶꓽ ꓥꓳ ꓐꓯ ꓢꓲ ꓗꓹ ꓛꓲ ꓗꓴˍ ꓟ ꓢꓲ ꓡꓲ ꓟ ꓠꓲꓹ ꓟ ꓢꓲ ꓡꓲ ꓬꓲ ꓗꓹ ꓟ ꓠꓲꓹ ꓟ ꓢꓲ ꓡꓲ ꓟ ꓠꓬ ꓪꓴ-ꓢ ꓔꓯ ꓦ ꓡꓱ ꓐꓳˍ ꓟ ꓑꓶꓸ ꓓꓴ ꓢꓲ ꓡꓲ ꓦ ꓡꓱ ꓐꓳ ꓖꓳ ꓟꓽ ꓙꓳ ꓕꓯ ꓠꓬ ꓮ ꓡꓲ ꓬꓰ ꓓꓴ ꓥ ꓢꓲ ꓮ ꓗꓪ ꓙꓰ ꓓꓴ ꓥ ꓢꓲ ꓮꓸ ꓫꓵ ꓬꓰ ꓓꓴ ꓥ ꓢꓲ ꓐꓯˍ ꓟ ꓠꓲꓹ ꓟ ꓢꓴ ꓔꓴ ꓡ ꓟ ꓕꓱ ꓟ ꓠꓬ ꓢꓲ ꓡꓲ ꓟ ꓟꓽ ꓙꓳ꓿ ꓢꓲ ꓡꓲ ꓟ ꓠꓲꓹ ꓟ ꓙꓲˍ ꓟ ꓠꓲꓹ ꓟ ꓠꓴꓽˍ ꓟ ꓙꓽ ꓗꓳ ꓡꓯꓽ ꓘꓳˍ ꓟ ꓕꓱ ꓡꓱ ꓫꓵꓽ ꓚꓲ ꓛꓬ ꓗꓳ ꓓꓵꓽ ꓔꓯ ꓙꓵꓽ ꓐ ꓡ ꓟ ꓕꓱ ꓡꓱ ꓫꓵꓽ ꓠꓴ ꓠꓯꓸꓼ ꓗꓪ ꓙꓳˍ ꓠꓬ ꓢꓲꓽ ꓫꓬ ꓟ ꓔꓳꓹ ꓠꓷꓼ ꓓꓴ ꓠꓴ ꓠꓯꓸꓼ ꓗꓪ ꓓꓯꓹ ꓡꓳ꓿ ꓖꓳ ꓡꓱ ꓫꓵꓽ ꓟꓽ ꓙꓳˍ ꓥꓳ ꓐꓯ ꓠꓬ ꓔꓳꓹ ꓠꓷꓼ ꓟ ꓟꓽ ꓕꓶꓻ ꓡꓰˍ ꓢꓲꓽ ꓐꓯ ꓓꓴ ꓟ ꓢꓷꓸ ꓠꓽ ꓔ꓿ ꓢꓲꓽ ꓫꓬ ꓟ ꓔꓳꓹ ꓠꓷꓼ ꓓꓴ ꓙꓳˍ ꓕ ꓑꓳꓸ ꓠꓬ ꓪꓴ-ꓢ ꓬꓲ ꓗꓴꓷꓼ ꓗꓪ ꓓꓵꓽ ꓙˍ ꓟ ꓙꓵꓽ ꓪ꓿ ꓙꓵꓽ ꓪ ꓟ ꓠꓬ ꓢꓲꓽ ꓫꓬ ꓟ ꓥ ꓡꓳ꓿ ꓢꓲꓽ ꓫꓬ ꓟ ꓗꓪ ꓐꓰ ꓠꓴ ꓔꓯ ꓧꓳꓽ ꓙꓰ ꓡ ꓟꓽ ꓥ ꓠꓬ ꓠꓴ ꓓ ꓠꓴ ꓙꓰ ꓟꓽ ꓐ ꓡ꓿ ꓪꓴ-ꓢ ꓬꓲ ꓗꓴꓷꓼ ꓗꓪ ꓢꓲꓽ ꓫꓬ ꓟ ꓠꓲ ꓡꓯꓻ ꓟ ꓐꓯ ꓕꓽ ꓠꓬ ꓣꓳ ꓠꓬ ꓪꓴꓸ ꓡꓰ ꓙꓰ ꓖꓼ ꓥꓳ꓿ ꓢꓲꓽ ꓫꓬ ꓟ ꓠꓬ ꓣꓳ ꓐꓱ ꓶ ꓕꓱ ꓙ ꓢꓴ ꓪꓴ-ꓢ ꓟꓲꓽ ꓙꓬ ꓗꓪ ꓘꓽ ꓟꓵꓽ ꓙ ꓢꓴ ꓥ ꓪ ꓥ ꓢꓷꓸ ꓥ ꓕꓱ ꓟ ꓥ ꓖꓶ ꓕꓲ ꓞꓲꓼ ꓙꓳ ꓟꓲ ꓠꓯ ꓗꓪ ꓕꓱ ꓟꓬ ꓘꓴ ꓬꓲ ꓐꓰ ꓕꓲ ꓪꓺꓼ ꓔꓬ ꓗꓷ ꓫꓵꓽ ꓥꓳ ꓐꓯˍ ꓟ ꓠꓬꓲꓸ ꓗꓹ ꓘꓶꓽ ꓡꓳꓸ ꓢꓴ ꓪꓴ-ꓢ ꓗꓴꓷꓼ ꓗꓪ ꓓꓵꓽ ꓙˍ ꓟ ꓔꓯ ꓕꓱ ꓙ ꓢꓴ ꓥ ꓡꓳ꓿ ꓖꓳ ꓡꓱ ꓠꓬꓲ ꓢꓲꓽ ꓫꓬ ꓟ ꓔꓯ ꓠꓲꓹ ꓟ ꓟꓽ ꓫꓸ ꓡꓰ ꓠꓹ ꓟ ꓣꓳ ꓢꓯꓸ ꓔꓬ ꓔ ꓑꓳꓸ ꓪꓴ-ꓢ ꓟꓽ ꓠꓲꓹ ꓒꓴˍ ꓟ ꓗꓪ ꓕꓽ ꓫꓱꓽ ꓟꓯꓼ ꓟ ꓥ ꓡꓳ꓿ ꓪꓴ-ꓢ ꓬꓲ ꓔꓳꓹ ꓠꓷꓼ ꓓꓴ ꓛꓳꓼ ꓟ ꓕꓲ ꓟ꓾ ꓛꓳꓼ ꓟ ꓕꓲ ꓟ ꓠꓬ ꓬꓲ-ꓧꓳꓽ-ꓧꓪꓽ ꓟꓲ ꓔꓯ ꓙꓳ ꓒꓵꓽ ꓢꓴ ꓟ-ꓡꓶ-ꓘꓶ 3 ꓕꓱ 16 ꓝꓲꓸ꓾ ꓟ-ꓡꓶ-ꓘꓶ 3 ꓕꓱ 16 ꓝꓲꓸ 17 ꓝꓲꓸ ꓗꓪ ꓕꓱ ꓡꓱ ꓐꓳ ꓔ ꓡꓳ꓿ ꓖꓳ ꓕꓯ ꓬꓲ-ꓧꓳꓽ-ꓧꓪꓽ ꓔꓯ ꓙꓳ ꓒꓵꓽ ꓢꓴ ꓐꓴ ꓠꓬ ꓬꓲ ꓠꓶꓽ ꓛꓳ ꓔꓲ ꓛꓳꓽˍ ꓐꓰ ꓫꓸ ꓕꓱ ꓡꓯꓽ ꓘꓳˍ ꓡꓳ꓿ ꓬꓲ-ꓧꓳꓽ-ꓧꓪꓽ ꓠꓬ ꓠ ꓠꓹ ꓢꓲ ꓬꓲ ꓪꓽ ꓔꓯ ꓑ ꓙꓽ ꓗꓷꓳ꓿ ꓖꓳ ꓡꓱ ꓠꓬꓲ ꓬꓲ-ꓧꓳꓽ-ꓧꓪꓽ ꓔꓯ ꓙꓳ ꓒꓵꓽ ꓢꓲ ꓬꓲ ꓟꓬꓱ ꓔꓯ ꓓꓵꓽ ꓙꓽ ꓢꓴ ꓐꓴ ꓔꓯ ꓚꓵꓸ ꓟꓶ ꓓꓴ ꓕꓳ ꓶ ꓬꓲ ꓟꓲꓽ ꓙꓬ ꓗꓪ ꓐꓳ ꓗꓷꓳ꓿ ꓪꓴ-ꓢ ꓔꓯ ꓙꓳ ꓒꓵꓽ ꓢꓴ ꓐꓴ ꓔꓯ ꓠꓽ ꓠꓲ ꓚꓵꓸ ꓟꓶ ꓓꓴ ꓕꓳ ꓶ ꓗꓪ ꓐꓳ ꓗꓷ ꓪ꓿ ꓬꓲ ꓪꓽ ꓟꓲ ꓟ ꓚꓵꓸ ꓟꓶ ꓓꓴ ꓕꓳ ꓶ ꓗꓪ ꓐꓳ ꓗꓷꓳ꓿ 17 ꓝꓲꓸ ꓗꓪ ꓟꓯꓼ ꓜꓴ ꓐꓴ ꓬꓲ-ꓧꓳꓽ-ꓧꓪꓽ ꓡꓰ ꓕꓱ ꓡꓱ ꓐꓯˍ ꓡꓳ꓿ ꓥꓪ ꓡꓰ ꓥꓪ ꓒꓵꓽ ꓶ ꓫꓸ ꓔꓯꓹ ꓡ ꓟ ꓦꓬꓼ ꓠꓬꓲ ꓗꓪ ꓬꓲ ꓪꓽ ꓠꓬ ꓥꓪ ꓒꓵꓽ ꓶ ꓒꓬꓱꓼ ꓡ ꓥꓳ꓿ ꓠꓬꓲꓸ ꓟꓲ ꓪꓴ-ꓢ ꓔꓯ ꓙꓳ ꓒꓵꓽˍ ꓟ ꓠꓲꓹ ꓟ꓾ ꓬꓲ ꓧꓳꓽ ꓧꓪꓽ ꓔꓯ ꓙꓳ ꓒꓵꓽˍ ꓟ ꓠꓲꓹ ꓟ ꓙꓳ ꓢꓴ ꓔꓯ ꓠꓬ ꓚꓲꓸ ꓟꓶ ꓓꓴ ꓕꓳ ꓶ ꓗꓪ꓾ ꓚꓲꓸ ꓟꓶ ꓓꓴ ꓕꓳ ꓶ ꓐꓯˍ ꓟ ꓠꓬ ꓛꓲ ꓗꓪ ꓛꓲ ꓔꓱꓹ ꓤ ꓗꓪ ꓟꓯꓻ ꓚꓪ ꓢꓲ ꓠꓲ ꓕꓳ ꓶ ꓑꓶ ꓜꓽ ꓜꓽ ꓟ ꓮꓽ ꓘꓶꓸ ꓣꓳ ꓚꓲꓸˍ ꓟ ꓟꓲ ꓡ ꓠꓲ ꓐꓯ ꓢꓲ ꓕꓱ ꓗꓪ ꓐꓳ ꓕꓲˍ ꓟ ꓕꓱ ꓡꓱ ꓫꓵꓽ ꓪꓴ-ꓢ ꓬꓲ ꓚꓲꓸ ꓟꓶ ꓓꓴ ꓕꓳ ꓶ ꓗꓪ ꓬꓲ ꓣꓳ ꓟꓲ ꓟ ꓪꓴꓸ ꓗꓪ ꓐꓳ ꓔ ꓥ ꓙꓳ꓿ ꓪꓽ ꓡꓯ ꓥ ꓟ ꓑꓶꓸ ꓓꓴ ꓬꓲ ꓧꓳꓽ ꓧꓪꓽ ꓔꓯ ꓙꓳ ꓒꓵꓽˍ ꓟ ꓡ ꓞꓳ ꓔꓯ ꓠꓬ ꓪꓴ-ꓢ ꓬꓲ ꓛꓲ ꓔꓱꓹ ꓗꓪ ꓗꓷ ꓠ ꓔ ꓟ ꓚꓲꓸ ꓟꓶ ꓓꓴ ꓐꓳ ꓚꓲꓸ ꓕꓳ ꓶ ꓗꓪ ꓐꓳ ꓦꓳ꓿ ꓬꓲ ꓧꓳꓽ ꓧꓪꓽ ꓒꓵꓽ ꓶ ꓫꓸ ꓟ ꓦꓬꓼ ꓠꓬꓲ ꓛꓲ ꓡ ꓕꓯ ꓖꓳ ꓕꓲ ꓜꓴꓻ ꓟ ꓔꓯ ꓠꓬ ꓬꓲ ꓒꓵꓽ ꓶ ꓫꓸ ꓖꓴ ꓦꓲ ꓗꓪ ꓔꓬ ꓝꓲˍ ꓥꓳ꓿ ꓕꓲ ꓞꓲꓼ ꓕꓲ ꓑ ꓪꓴ-ꓢ ꓬꓲ ꓗꓴꓷꓼ ꓗꓪ ꓔꓬ ꓝꓲˍ ꓥꓳ ꓐꓯˍ ꓟ ꓬꓲ ꓟꓸ ꓟꓲꓽ ꓥ ꓡꓳ꓿ ꓕꓱ ꓟꓬ ꓟ ꓠꓬ ꓪꓴ-ꓢ ꓡꓰ ꓟꓲ ꓠꓯ ꓡ ꓞꓳ ꓐꓱ ꓶ ꓢ ꓔ ꓓꓴ ꓢ ꓓꓴ ꓔꓳꓹ ꓠꓷꓼ ꓓꓴ ꓙ ꓓꓴ ꓕꓱ ꓟ ꓠꓬ ꓪꓴ-ꓢ ꓗꓴꓷꓼ ꓗꓪ ꓟ ꓡ ꓞꓳ ꓥ ꓪ ꓐꓯˍ ꓟ ꓬꓲ ꓢ ꓓꓴ ꓬꓲ ꓔꓳꓹ ꓠꓷꓼ ꓓꓴ ꓥ ꓐꓷ ꓐꓰ ꓢꓷꓸ ꓪ ꓓꓻ ꓥ꓿ ꓖꓳ ꓡꓱ ꓥ ꓟꓲ ꓠꓲꓽ ꓪ ꓔꓲ ꓢ-ꓓꓯ ꓔꓳꓹ ꓠꓷꓼ ꓓꓴ ꓠꓬ ꓟꓳꓸ ꓖꓶ ꓓꓴ 13 ꓕꓱ 18 ꓝꓲꓸ ꓗꓪ꓾ 13 ꓕꓱ 18 ꓝꓲꓸ ꓗꓪ ꓕꓱ ꓡꓱ ꓐꓳ ꓔ ꓡꓳ꓿ ꓕꓱ ꓟ ꓠꓬ ꓙꓽ ꓗꓴꓸ ꓠꓲꓹ ꓙꓳ ꓠꓯꓹ ꓡꓳ꓿ ꓙꓽ ꓜꓲꓼ ꓠꓲꓹ ꓙꓳ ꓢꓴ ꓠꓬ ꓓꓴꓽ ꓪꓴ ꓬꓲ ꓠ ꓐꓽ ꓔꓯ ꓢꓪꓸ ꓠꓬꓲ ꓝꓲ꓿ ꓮ ꓡꓲꓳ ꓐꓯ ꓠꓬ ꓕꓱ ꓟ ꓠꓽ ꓞꓳ ꓤ ꓕꓲ ꓣꓳ ꓠ ꓐꓽ ꓥ ꓢꓲ 666 ꓥ ꓡꓳ꓿ ꓢ-ꓓꓯ ꓬꓲ ꓔꓳꓹ ꓠꓷꓼ ꓓꓴ ꓠꓬ ꓕꓲ ꓟ ꓡꓰ ꓙꓳˍ ꓥꓳ꓿ 666 ꓕꓱ ꓟ ꓠꓬ ꓡꓲ ꓥ ꓟꓲ ꓪꓴ-ꓢ ꓕꓲ ꓛꓱꓽ ꓟꓽ ꓔꓳꓹ ꓠꓷꓼ ꓖꓰ ꓢꓴ ꓥ ꓕ ꓑꓳꓸ ꓠꓬ ꓢ-ꓓꓯ ꓔꓳꓹ ꓠꓷꓼ ꓓꓴ ꓗꓪ ꓕꓲ ꓞꓰꓻ ꓟ ꓕꓲ ꓥꓳ꓿ ꓖꓳ ꓡꓱ ꓥ ꓟ ꓑꓶꓸ ꓓꓴ ꓪꓴ-ꓢ ꓠꓬ ꓬꓲ ꓠꓵ ꓠꓲꓹ ꓐꓳ ꓞꓹ ꓟ ꓡꓰ ꓐꓰ ꓬꓲ ꓪꓴꓸ ꓕꓲ ꓟ ꓠꓬ ꓥꓶˍ ꓟ ꓬꓰ-ꓢꓴ ꓪꓴꓸ ꓠꓬꓲ ꓠꓲꓹ ꓟ ꓫꓸ ꓗꓴꓸ ꓢꓴ ꓔꓯ ꓠꓬ ꓥꓶꓽ ꓛꓲ ꓗꓪ ꓔꓳꓹ ꓠꓷꓼ ꓔ ꓥ꓿ ꓪꓴ-ꓢ ꓦꓲ ꓗꓪ ꓔꓬ ꓢꓴ ꓔꓯ ꓠꓬ ꓙ ꓗꓸ ꓠꓲ ꓙ ꓔ ꓥ꓿ ꓢꓲꓽ ꓫꓬ ꓟ ꓜꓽ ꓖꓴ ꓡꓯꓸ ꓚꓵ ꓐꓴ ꓔꓯ ꓠꓬ ꓥꓶꓽ ꓛꓲ ꓗꓪ ꓬꓲ ꓟꓬ ꓐꓰ ꓬꓲ ꓐꓹ ꓐ ꓟꓲ ꓐꓳ ꓔ ꓥ꓿ ꓶꓼ ꓓꓳ ꓫꓱꓹ ꓓꓳ ꓟꓲꓽ ꓟꓯꓻ ꓢꓴ ꓔꓯ ꓠꓬ ꓢꓯꓼ ꓟꓬ ꓕꓳ ꓶ ꓗꓪ ꓬꓲ ꓟꓲ ꓐꓳ ꓔ ꓥ꓿ ꓫꓴꓹ ꓣꓴ ꓡ ꓟ ꓙ ꓟꓳ ꓘꓶꓽ ꓔꓯ ꓦꓴ ꓠꓬꓹ ꓢꓴ ꓔꓯ ꓠꓬ ꓢꓲꓽ ꓫꓬ ꓟ ꓔꓳꓹ ꓠꓷꓼ ꓓꓴ ꓖꓶ ꓔ ꓥ꓿ ꓬꓲ ꓧꓳꓽ ꓧꓪꓽ ꓟꓬꓱ ꓔꓯ ꓙꓳ ꓒꓵꓽ ꓢꓴ ꓔꓯ ꓠꓬ ꓬꓲ ꓧꓳꓽ ꓧꓪꓽ ꓡꓰ ꓚꓲꓸ ꓟꓶ ꓓꓴ ꓕꓳ ꓶ ꓗꓪ ꓐꓳ ꓗꓷꓳ꓿ ꓬꓲ ꓟꓲ ꓔꓯ ꓖꓳ ꓡꓱ ꓥ ꓟ ꓑꓶꓸ ꓓꓴ ꓪꓴ-ꓢ ꓠꓬ ꓟꓲ ꓠꓯ ꓞꓳ ꓤ ꓐꓱ ꓶ ꓬꓲ ꓤ ꓠꓱ ꓒꓬꓱꓼ ꓡ ꓠꓹ ꓟ꓾ ꓬꓲ ꓔꓳꓹ ꓠꓷꓼ ꓓꓴ ꓬꓲ ꓡꓰ ꓢꓽ ꓔ ꓟ ꓕꓱ ꓟ ꓠꓬ ꓥꓪ ꓶꓽ ꓥ꓿ ꓠꓱꓸ ꓐꓯꓼ ꓮꓽ ꓟˍ ꓟꓲ ꓠꓶꓽ ꓟꓽ ꓓ ꓐꓯˍ ꓟ ꓔꓳꓹ ꓠꓷꓼ ꓔ ꓕꓯ ꓠꓬ ꓮꓽ ꓟˍ ꓟꓲ ꓒꓬꓹ ꓟꓽ ꓠꓸ ꓟ ꓕꓲ ꓫꓵꓽ ꓥ ꓡꓳ꓿ ꓖꓳ ꓠꓬꓲ ꓪꓴ-ꓢ ꓡꓰ ꓟꓲ ꓠꓯ ꓞꓳ ꓤ ꓔꓯ ꓢꓽ ꓔ ꓟ ꓠꓬ ꓛꓳꓽ ꓟꓽ ꓛꓲ ꓢꓽ ꓩꓴ ꓡ ꓐꓷ꓿ ꓕꓲ ꓗꓪ ꓢꓽ ꓔ ꓟ ꓗꓪ ꓟꓽ ꓓꓵꓽ ꓡꓰ ꓢꓴ ꓥ ꓕ ꓑꓳꓸ ꓠꓬ ꓢ-ꓓꓯ ꓕꓲ ꓛꓱꓽ ꓗꓪ 666 ꓢ-ꓓꓯ ꓬꓲ ꓶꓽ ꓗꓪ ꓣꓳꓽ ꓥ ꓟꓲ ꓗꓪ ꓙꓰ ꓠ ꓗꓷ ꓡꓰˍ ꓥꓳ꓿ ꓖꓳ ꓠꓬꓲ ꓠꓬꓲꓸ ꓟꓲ ꓙꓻ ꓡꓯꓽ ꓘꓳ ꓗꓷˍ ꓟ ꓟꓸ ꓟꓲ ꓠꓬ ꓔꓳꓹ ꓠꓷꓼ ꓓꓴ ꓮ ꓟꓬ ꓟꓽ ꓙꓳˍ ꓟ ꓪꓴ-ꓢ ꓬꓲ ꓔꓳꓹ ꓠꓷꓼ ꓓꓴ ꓢꓽ ꓓꓴ ꓠꓬ ꓛꓳꓽ ꓟꓽ ꓖꓽ ꓡꓯꓼ ꓖꓽ ꓙꓵꓽ ꓛꓲ ꓙꓳˍ ꓕꓯ ꓣꓳꓽ ꓠꓬ ꓖꓳ ꓗꓪ ꓪꓴ-ꓢ ꓬꓲ ꓔꓳꓹ ꓠꓷꓼ ꓓꓴ ꓗꓪ ꓔꓳꓹ ꓠꓷꓼ ꓟꓶ ꓡꓰ ꓠꓹ ꓟ ꓮ ꓕꓯ ꓥ ꓟꓲ ꓪꓴ-ꓢ ꓠꓯꓸꓼ ꓗꓪ ꓕꓶꓻ ꓕꓶꓻ ꓬꓲ ꓐꓹ ꓐ ꓡꓯꓼ ꓒꓯꓹ ꓗꓪ ꓡꓰ ꓢꓯꓸ ꓔꓬ ꓢꓲ ꓠꓲ ꓪꓴ-ꓢ ꓔꓯ ꓠꓲꓹ ꓟ ꓟꓽ ꓫꓸ ꓡꓰ ꓝꓲ꓾ ꓢꓲꓽ ꓫꓬ ꓟ ꓔꓯ ꓠꓲꓹ ꓟ ꓟꓽ ꓫꓸ ꓡꓰ ꓝꓲ ꓠꓹ ꓟ ꓣꓳ ꓚꓲˍ ꓟ ꓔꓯ ꓕꓽ ꓟꓲ ꓡꓰ ꓝꓲ꓿ ꓟꓸ ꓟꓲ ꓕꓲ ꓗꓪ ꓠꓹ ꓥꓳ꓿ ꓟꓸ ꓟꓲ ꓐꓱ ꓶ ꓕꓲ ꓗꓪ ꓚꓳ ꓪꓽ ꓘꓴ ꓩꓴ ꓡ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ꓾ ꓥꓪ ꓠꓴꓽ ꓟꓲ ꓠꓯ ꓞꓳ ꓤ ꓔꓯ ꓓꓵꓽ ꓙꓽ ꓟꓶ ꓟꓶˍ ꓠꓴ ꓠꓲ ꓢꓽ ꓩꓴ ꓡ ꓐꓷ꓿ ꓠꓴ ꓠꓲ ꓢꓽ ꓔ ꓟ ꓔꓯ ꓠꓬ ꓮꓽ ꓟˍ ꓟꓲ ꓡꓵꓹ ꓐꓬ ꓡꓰ ꓟꓽ ꓓ ꓟ ꓥ ꓐꓷ꓿ ꓖꓳ ꓠꓬꓲ ꓥꓪ ꓠꓴꓽ ꓮ ꓡꓲ ꓕꓲ ꓣꓳ ꓥ ꓟꓲ ꓠꓴ ꓢꓽ ꓔ ꓟ ꓥꓶ ꓛꓲ ꓗꓪ ꓢꓽ ꓔ ꓟ ꓕꓱ ꓟ ꓔꓯ ꓕꓶꓻ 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 ꓡꓰ ꓠꓹ ꓟ ꓠꓬ ꓠꓴ ꓟꓲꓽ ꓠꓴ ꓬꓰ ꓡꓯ꓿ ꓠꓴ ꓔꓯ ꓫꓸ ꓟ ꓐꓯ ꓘꓶꓽ ꓕꓽ ꓟꓲ ꓡꓰ ꓝꓲ꓿ ꓮ ꓡꓲ ꓕꓲ ꓘꓶꓽ ꓥ ꓟꓲ ꓚꓵꓸ ꓔ ꓢꓲ ꓠꓲ ꓟꓲ ꓠꓯ ꓗꓪ ꓢꓯꓸ ꓔꓬ ꓔ ꓑꓳꓸ ꓠꓴ ꓔꓳꓹ ꓠꓷꓼ ꓓꓴ ꓠꓴ ꓢꓽ ꓓꓴ ꓕꓱ ꓟ ꓔꓯ ꓟꓽ ꓒꓬꓽ ꓬꓰ ꓠꓹ ꓟ ꓟꓽ ꓐꓬ ꓡꓰ ꓠꓹ ꓟ ꓮ ꓕꓯꓽ ꓟꓲ ꓧꓪꓸ ꓛꓲ ꓙ ꓖꓶ ꓜ ꓟꓴ ꓐ ꓡ ꓠꓹ ꓟ ꓬꓰ ꓙ ꓡꓯ꓿ ꓟꓸ ꓟꓲ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿